ꓥꓪ ꓟꓳꓻ ꓗꓪ ꓕꓯꓽ ꓢꓲ ꓗꓪ ꓠꓽ ꓕꓲ ꓞꓲꓼ ꓶꓻ ꓙꓳ ꓫꓱꓽ ꓙꓳ ꓥꓳ꓿ ꓥꓪ ꓟꓳꓻ ꓗꓪ ꓕꓯꓽ ꓢꓲ ꓗꓪ ꓠꓽ ꓕꓲ ꓞꓲꓼ ꓕꓲ ꓑ ꓢꓯꓼ ꓔꓬ ꓮꓽ ꓙꓵ ꓢꓴ ꓢꓲ ꓒꓽ ꓠꓯꓸꓼ ꓗꓪ ꓧꓪ ꓧꓪ ꓠꓬꓲꓸ ꓟꓲ ꓗꓪ ꓛꓲ ꓢꓯꓸ ꓔꓬ ꓝꓲˍ ꓟ ꓡꓰ ꓟꓽ ꓞꓲ ꓪꓴ-ꓢ ꓐꓯ ꓘꓶꓽ ꓗꓪ ꓐꓰ ꓢꓯꓼ ꓖꓶ ꓪꓽ ꓖꓶ ꓠꓹ ꓟ ꓬꓲ ꓙꓲ ꓘꓳ ꓣꓴ ꓟꓶˍ ꓟ ꓑꓶꓸ ꓓꓴ ꓪꓴ-ꓢ ꓣꓱꓽ ꓛꓰ ꓔꓯ ꓮꓽ ꓘꓶꓸ ꓐꓰ ꓢꓸ ꓟꓳˍ ꓡꓳ꓿ ꓣꓳ ꓟꓲ ꓠꓯ ꓓꓰ ꓕꓲ ꓟ ꓗꓪ ꓞꓳ ꓙꓳ ꓢꓯꓸ ꓔꓬ ꓕꓯ ꓣꓳ ꓟꓲ ꓠꓯ ꓞꓳ ꓤ ꓐꓴ ꓮꓽ ꓙꓵ ꓢꓴ ꓠꓬ ꓶꓼ ꓙꓳ ꓫꓱꓹ ꓙꓳ ꓝꓲ ꓐꓯˍ ꓟ ꓐꓯ ꓘꓶꓽ ꓕꓲ ꓟ ꓔꓯ ꓮꓽ ꓘꓶꓸ ꓐꓰ ꓖꓹ ꓛꓲ ꓗꓴˍ ꓡꓳ ꓥ꓿ ꓠꓴ ꓥꓪ ꓮꓽ ꓙꓵ ꓢꓴ ꓠꓲꓹ ꓧꓪ ꓟ ꓧꓪ ꓟ ꓖꓹ ꓛꓲˍ ꓟ ꓐꓯ ꓘꓶꓽ ꓕꓲ ꓘꓶꓽ ꓥ ꓡꓳ꓿ ꓖꓳ ꓡꓱ ꓠꓬꓲ ꓠꓬꓲꓸ ꓟꓲ ꓠꓯ ꓠꓯ ꓪꓴ-ꓢ ꓐꓯ ꓘꓶꓽ ꓗꓪ ꓐꓰ ꓦ ꓜꓽ ꓓꓴ ꓬꓰ ꓠꓹ ꓟ ꓟꓸ ꓟꓲ ꓬꓲ ꓕꓲ ꓟꓴꓽ ꓠꓬ ꓶꓼ ꓙꓳ ꓫꓱꓹ ꓙꓳ ꓠꓲꓹ ꓫꓵˍ ꓠꓬ ꓐꓯˍ ꓟ ꓟꓸ ꓟꓲ ꓬꓲ ꓕꓲ ꓟꓴꓽ ꓗꓪ ꓐꓰ ꓦ ꓜꓽ ꓓꓴ ꓬꓰ ꓡꓯ꓿ ꓟꓴꓽ ꓖꓪ ꓕꓳ ꓶ 1 ꓙꓱ 1 ꓝꓲꓸ ꓗꓪ ꓐꓰ 2 ꓝꓲꓸ ꓗꓪ ꓙꓳˍ ꓟ ꓐꓯ ꓘꓶꓽ ꓔꓯ ꓣꓱꓽ ꓠꓲꓹ ꓫꓵˍ ꓡꓳ꓿ ꓞꓳ ꓥꓶ ꓐꓴ ꓜꓴꓽ ꓬꓲꓹ ꓖꓶˍ ꓟ ꓔꓯ ꓟꓽ ꓞꓳ ꓢꓴ꓾ ꓝꓴꓲ ꓬꓰ ꓢꓴ ꓚꓱꓹ ꓗꓪˍ ꓟꓲ ꓟꓽ ꓚ ꓢꓴ꓾ ꓪꓴ-ꓢ ꓔꓯ ꓟꓽ ꓒꓵꓽ ꓢꓴ ꓐꓴ ꓐꓬˍ ꓟꓲ ꓟꓽ ꓙ ꓡꓯꓽ ꓘꓳ ꓢꓴ꓾ ꓬꓲꓹ ꓧꓳꓽ ꓧꓪ ꓙꓵꓽ ꓗ ꓞꓳ ꓠꓲꓹ ꓒꓴ ꓢꓲ ꓟꓳꓼ ꓡꓳ ꓢ ꓘꓪ ꓙꓵꓽ ꓗ ꓖꓳ ꓟ ꓔꓯ ꓓꓵꓽ ꓤ ꓠꓬꓲ ꓔꓬ ꓢꓴ ꓠꓬ ꓶꓼ ꓙꓳ ꓫꓱꓹ ꓙꓳˍ ꓡꓳ ꓐꓰ ꓣꓳ ꓔꓯ ꓟꓴꓽ ꓖꓪ ꓕꓳ ꓠꓯꓸꓼ ꓗꓪ ꓐꓯ ꓟꓸ ꓖꓶ ꓔ ꓟ ꓔꓯ ꓡꓳꓸ ꓟꓳꓼ ꓪꓽ ꓓꓻˍ ꓡꓳ꓿ ꓖꓳ ꓕꓯ ꓣꓳ ꓶꓼ ꓙꓳ ꓫꓱꓹ ꓙꓳ ꓠꓹ ꓟ ꓐꓱ ꓶ ꓣꓳ ꓔꓯ ꓟꓴꓽ ꓖꓪ ꓕꓳ ꓶ ꓗꓪ ꓣꓳ ꓔꓯ ꓟꓽ ꓬꓰ ꓝꓲˍ ꓟ ꓥ ꓠꓬ ꓤ ꓟꓳ ꓠꓹ ꓟ ꓧꓶꓸ ꓕꓯ ꓐꓯ ꓟꓸ ꓖꓶ ꓔ ꓟ ꓔꓯ ꓡꓳꓸ ꓟꓳꓼ ꓪꓽ ꓓꓻˍ ꓡꓳ꓿ ꓖꓳ ꓕꓯ ꓣꓳ ꓠꓬ ꓮ ꓡꓲ ꓫꓵꓽ ꓔꓯ ꓤ ꓟꓳ ꓠ ꓗꓹ ꓡꓳ ꓐꓰ ꓐꓯ ꓠꓬ ꓞꓳ ꓥꓶ ꓐꓴ ꓜꓴꓽ ꓬꓲꓹ ꓖꓶˍ ꓟ ꓔꓯ ꓟꓽ ꓞꓳ ꓠꓹ ꓟ ꓔꓯ ꓣꓳ ꓔꓯ ꓧꓶꓸ ꓕꓯ ꓐꓯ ꓟꓸ ꓖꓶ ꓔ ꓟ ꓥ ꓡꓳ꓿ ꓞꓳ ꓥꓶ ꓐꓴ ꓐꓯˍ ꓟ ꓕꓱ ꓟ ꓠꓬ ꓟꓽ ꓙꓲ ꓟ ꓬꓰ ꓢꓴ꓾ ꓟꓽ ꓙꓲ ꓟ ꓡ ꓞꓳ꓾ ꓫꓵꓽ ꓪꓴ ꓧꓪ ꓢꓴ ꓕꓱ ꓡꓱ ꓫꓵꓽ ꓐꓴ ꓔꓯ ꓣꓳ ꓠꓬ ꓞꓳ ꓥꓶ ꓐꓴ ꓐꓰ ꓐꓯˍ ꓥꓳ ꓥ꓿ ꓖꓳ ꓠꓬ ꓕꓱ ꓡꓱ ꓫꓵꓽ ꓡ ꓞꓳ ꓐꓴ ꓡꓰ ꓖꓶˍ ꓟ ꓜꓴꓽ ꓬꓲꓹ ꓠꓬ ꓘꓴꓽ ꓠꓹ ꓟ꓾ ꓢꓰꓼ ꓠꓹ ꓟ꓾ ꓜꓲꓽ ꓜꓲꓽ ꓐꓲꓹ ꓐꓲ ꓬꓰ ꓠꓹ ꓟ꓾ ꓖꓪˍ ꓟ ꓜꓴꓽ ꓬꓲꓹ꓾ ꓐꓬ ꓡꓰ ꓝꓲ ꓠꓹ ꓟ ꓜꓴꓽ ꓬꓲꓹ ꓥ ꓟ ꓑꓶꓸ ꓓꓴ ꓕꓱ ꓡꓱ ꓫꓵꓽ ꓜꓴꓽ ꓬꓲꓹ ꓖꓶ ꓢꓴ ꓐꓴ ꓗꓸ ꓠꓯꓸ ꓢꓲ ꓗꓪ ꓕꓽ ꓞꓳ꓿ ꓕꓱ ꓡꓱ ꓫꓵꓽ ꓜꓴꓽ ꓬꓲꓹ ꓖꓶ ꓢꓴ ꓐꓴ ꓔꓯ ꓞꓳ ꓢꓴ ꓠꓬ ꓶꓼ ꓙꓳ ꓫꓱꓹ ꓙꓳ ꓙꓱ ꓟꓽ ꓒꓲꓼ ꓡ꓿ ꓐꓬ ꓡꓰ ꓠꓹ ꓟ ꓟꓶꓽ ꓬꓰ ꓙꓱ ꓡꓰ ꓒꓲꓼ ꓡ ꓡꓳ ꓐꓰ ꓣꓳ ꓔꓯ ꓢꓲꓽ ꓫꓬ ꓕꓳ ꓠꓯꓸꓼ ꓗꓪ ꓐꓯ ꓟꓸ ꓖꓶ ꓔ ꓟ ꓔꓯ ꓡꓳꓸ ꓟꓳꓻ ꓪ ꓓꓻ ꓡꓳ ꓥ꓿ ꓝꓮꓲ ꓝꓴꓲ ꓬꓰ ꓢꓴ ꓙꓱ ꓗꓪ ꓟꓲ ꓟꓽ ꓚ ꓢꓴ꓾ ꓝꓴꓲ ꓬꓰ ꓢꓴ꓾ ꓟꓽ ꓙꓲ ꓟ ꓬꓰ ꓢꓴ꓾ ꓛꓬꓻ ꓟ ꓥꓪ ꓟ ꓬꓰ ꓢꓴ꓾ ꓮ ꓡꓲ ꓕꓲ ꓙꓱ ꓗꓪ ꓙꓰ ꓔꓬ ꓠꓬ ꓖꓳ ꓕꓲ ꓙꓱ ꓗꓪ ꓠꓴ ꓐꓲ ꓥꓪ ꓕꓽ ꓚ ꓙꓰ꓾ ꓕꓽ ꓞꓳ ꓙꓰ꓾ ꓕꓽ ꓙꓰ ꓐꓰ ꓣꓳ ꓔꓯ ꓐꓯ ꓟꓸ ꓖꓶ ꓔ ꓟ ꓔꓯ ꓡꓳꓸ ꓟꓳꓻ ꓪ ꓓꓻ ꓢꓯꓼ ꓡꓳ꓿ ꓝꓮꓲ ꓢꓲ ꓠꓬꓲ ꓪꓴ-ꓢ ꓔꓯ ꓟꓽ ꓒꓴꓽ ꓢꓴ ꓐꓴ ꓐꓬ ꓟꓲ ꓕꓽ ꓙ ꓡꓯꓽ ꓘꓳ꓿ ꓪꓴ-ꓢ ꓔꓯ ꓟꓽ ꓒꓴꓽ ꓢꓴ ꓐꓯ ꓟ ꓕꓲ ꓟ ꓠꓬ ꓪꓴ-ꓢ ꓚꓱꓹ ꓗꓪ ꓪꓴ-ꓢ ꓔꓯ ꓙꓳ ꓒꓴꓽ ꓟꓽ ꓗꓴꓸ ꓢꓴ ꓕꓱ ꓡꓱ ꓫꓵꓽ ꓐꓰ ꓕꓽ ꓙ ꓡꓯꓽ ꓘꓳ ꓐꓰ ꓐꓯ ꓔ ꓟ ꓔꓯ ꓡꓳꓸ ꓟꓳꓻ ꓪ ꓓꓻ ꓡꓳ꓿ ꓖꓳ ꓡꓱ ꓠꓬ ꓕꓱ ꓡꓱ ꓫꓵꓽ ꓟꓽ ꓙꓲ ꓟꓽ ꓙꓳ ꓟ ꓔꓯ ꓣꓳ ꓡꓳ ꓦ ꓗꓷ꓾ ꓪꓴ-ꓢ ꓟꓽ ꓠꓬꓲ ꓟ ꓔꓯ ꓣꓳ ꓡꓳ ꓦ ꓗꓷ ꓢꓲ ꓠꓬꓲ ꓬꓲ ꓧꓳꓽ ꓧꓪ ꓙꓵꓽ ꓗ ꓔꓯ ꓞꓳ ꓟꓲ ꓒꓴ ꓢꓲ ꓟꓳꓼ ꓡꓳ ꓢ ꓘꓪ ꓙꓵꓽ ꓗ ꓖꓳ ꓟ ꓔꓯ ꓓꓵꓽ ꓙꓽ ꓠꓬꓲ ꓔꓬ ꓢꓴ ꓠꓬ ꓶꓼ ꓙꓳ ꓫꓱ ꓙꓳˍ ꓡꓳ ꓐꓰ ꓣꓳ ꓔꓯ ꓟꓸ ꓖꓶ ꓔ ꓢꓲꓽ ꓡꓳ ꓥ꓿ ꓟꓳꓼ ꓡꓳ ꓢ ꓘꓪ ꓪꓴ-ꓢ ꓐꓯ ꓘꓶ ꓔꓯ ꓓꓵꓽ ꓙꓽ ꓔꓬ ꓢꓴ ꓕꓲ ꓣꓳ ꓠꓬ ꓮꓸ ꓫꓵ ꓐꓰ ꓫꓱˍ ꓡꓳ ꓐꓰ ꓐꓯ ꓠꓬ ꓟꓴꓽ ꓖꓪ ꓕꓳ ꓶ 1 ꓙꓱ 3 ꓝꓲ ꓬꓲ ꓠꓬ ꓬꓲꓻ ꓙꓬ ꓡꓳ ꓘꓶꓽ ꓗꓪ ꓔꓶ ꓔ ꓢꓲ ꓬꓲ ꓒꓬꓽ ꓠꓲꓹ ꓛꓵꓽ ꓛꓵꓽ ꓖꓹ ꓢꓲ ꓠꓬꓲ ꓬꓲ ꓓꓱꓼ ꓝꓲꓸ ꓗꓪ ꓬꓲ ꓢꓶꓽ ꓓꓱꓼˍ ꓟ ꓢꓲꓹ ꓜꓲꓼ ꓡꓰ ꓐꓰ ꓖꓹ ꓡꓳ꓿ ꓖꓳ ꓡꓱ ꓢꓲ ꓬꓲ ꓮꓸ ꓫꓵ ꓬꓰˍ ꓟꓲ ꓶꓼ ꓞꓳ ꓫꓱꓹ ꓞꓳˍ ꓡꓳ꓿ ꓟꓳꓼ ꓡꓳ ꓢ ꓘꓪ ꓪꓴ-ꓢ ꓐꓯ ꓘꓶ ꓔꓯ ꓓꓵꓽ ꓙꓽ ꓔꓬ ꓢꓴ ꓕꓲ ꓣꓳ ꓠꓬ ꓮꓸ ꓫꓵ ꓐꓰ ꓫꓱˍ ꓡꓳ ꓐꓰ ꓐꓯ ꓠꓬ ꓬꓲ ꓙꓬ ꓘꓶꓽ ꓗꓪ ꓔꓶ ꓔ ꓟ ꓢꓲꓹ ꓜꓲꓼ ꓔꓯ ꓫꓱˍ ꓡꓳ꓿ ꓬꓲ ꓙꓬ ꓘꓶꓽ ꓗꓪ ꓔꓶ ꓔ ꓟ ꓢꓲꓹ ꓜꓲ ꓠꓬ ꓒꓴ ꓡꓴ ꓡꓴˍ ꓡꓰ ꓡꓳꓸ ꓡꓳꓸ ꓐꓲ ꓐꓲˍ ꓡꓰ ꓢꓯꓼ ꓜꓳ ꓜꓳˍ ꓡꓰ ꓐꓰ ꓪꓴꓽ ꓡ ꓟꓳꓻ ꓡ ꓡꓳ꓿ ꓬꓲ ꓢꓶꓽ ꓥ ꓟꓲ ꓬꓲ ꓓꓱꓼ ꓝꓲꓸ ꓗꓪ ꓬꓲ ꓓꓱꓼ ꓡ ꓢꓲ ꓠꓬꓲ ꓮꓽ ꓙꓵ ꓢꓴ ꓔꓯ ꓙꓽ ꓪ ꓠꓹ ꓟ ꓐꓱ ꓶ ꓬꓲ ꓢꓶꓽ ꓓꓱꓼ ꓐ ꓡ ꓟ ꓢꓲꓹ ꓜꓲ ꓥ ꓡꓳ꓿ ꓖꓳ ꓡꓱ ꓥ ꓟꓲ ꓬꓲ ꓙꓬ ꓟꓽ ꓙꓳ ꓟ ꓗꓪ ꓔꓶ ꓔ ꓟ ꓢꓲꓹ ꓜꓲ ꓠꓬ ꓪꓴꓽ ꓡ ꓟꓽ ꓐ ꓡ꓿ ꓬꓲ ꓢꓶꓽ ꓓꓱꓼ ꓝꓲꓸ ꓗꓪ ꓥ ꓟꓲ ꓬꓲ ꓢꓶꓽ ꓓꓱꓼ ꓡ ꓟꓽ ꓐ ꓡ꓿ ꓣꓳ ꓥꓳ ꓡꓳꓸ ꓔ ꓟ ꓡꓰ ꓐꓰ ꓟꓽ ꓒꓲꓼ ꓡ ꓥ꓿ ꓬꓲ ꓪꓽ ꓧꓪ ꓪꓴ-ꓢ ꓐꓯ ꓘꓶ ꓔꓯ ꓟꓳꓼ ꓡꓳ ꓢ ꓘꓪ ꓓꓵꓽ ꓙꓽ ꓔꓬ ꓢꓴ ꓠꓬ ꓬꓲ ꓓꓱꓼ ꓝꓲ ꓗꓪ ꓬꓲ ꓢꓶꓽ ꓓꓱꓼ ꓢꓲ ꓠꓬꓲ ꓬꓲ ꓒꓬꓽ ꓠꓲꓹ ꓛꓵꓽ ꓛꓵꓽ ꓐꓰ ꓖꓶˍ ꓡꓳ꓿ ꓮꓸ ꓫꓵ ꓬꓲˍ ꓟꓲ ꓶꓼ ꓞꓳ ꓫꓱꓹ ꓞꓳꓹˍ ꓡꓳ ꓐꓯˍ ꓟ ꓔꓯ ꓣꓳ ꓢꓲ ꓪꓽ ꓓꓻˍ ꓡꓳ ꓥ꓿ ꓪꓴ-ꓢ ꓐꓯ ꓘꓶ ꓔꓯ ꓮ ꓕꓯꓽ ꓟꓲ ꓧꓪ ꓠꓬꓲ ꓟꓱꓹ ꓠꓬꓲ ꓢꓲ ꓞꓳ ꓫꓱꓽ ꓢꓴ ꓠꓬ ꓦ ꓗꓪ ꓪꓴꓽ ꓡ ꓟꓳꓼ ꓡ ꓢꓲ ꓠꓬꓲ ꓪꓴ-ꓢ ꓐꓱ ꓶ ꓙꓲˍ ꓟ ꓢꓲꓹ ꓢꓲ ꓮꓽ ꓟꓬꓸ ꓐꓱꓼ ꓐ ꓡ ꓡꓳ꓿ ꓣꓳ ꓧꓪꓽ ꓕꓲ ꓒꓳꓹ ꓗꓪ ꓞꓹ ꓟ ꓶꓼ ꓤ ꓫꓱꓹ ꓤ ꓥ ꓟꓲ ꓘꓳ ꓣꓴ ꓟꓶˍ ꓡꓳ꓿ ꓟꓴ ꓖꓶ ꓓꓴ ꯊꓳ ꓶ 1 ꓕꓱ 3 ꓝꓲꓸ ꓔꓯ ꓵ ꓠꓲꓹ ꓫꓵˍ ꓡꓳ꓿ ꓟꓷꓽ ꓠꓷꓹ ꓝꓸ ꓘꓶꓽ ꓕꓲ ꓟ ꓔꓯ ꓵ ꓢꓴˍ ꓐꓰ ꓕꓲ ꓗꓪ ꓐꓳ ꓔ ꓟ ꓐꓯ ꓘꓶꓽ ꓔꓯ ꓠ ꓠꓹ ꓢꓲ ꓒꓴꓽ ꓞꓳ ꓢꓴ ꓠꓬ ꓶꓼ ꓙꓳ ꓫꓱꓹ ꓙꓳ ꓝꓲ꓿ ꓮ ꓡꓲꓳ ꓐꓯ ꓠꓬ ꓦꓬꓼ ꓠꓬꓲ ꓟꓶꓽ ꓡꓳ꓿ ꓪꓴ-ꓢ ꓢꓲꓽ ꓫꓬ ꓕꓳ ꓶ ꓵ ꓢꓴˍ ꓐꓰ ꓐꓯ ꓘꓶꓽ ꓔꓯ ꓠ ꓠꓹ ꓢꓲ ꓒꓴꓽ ꓞꓳ ꓢꓴ ꓠꓬ ꓶꓼ ꓙꓳ ꓫꓱꓹ ꓙꓳˍ ꓡꓳ꓿ ꓖꓳ ꓡꓱ ꓠꓬꓲ ꓪꓴ-ꓢ ꓐꓯ ꓘꓶꓽ ꓔꓯ ꓟꓽ ꓠꓽ ꓠ ꓵ ꓠ ꓖꓶˍ ꓡꓳ꓿ ꓟꓽ ꓠꓽ ꓠ ꓓꓵꓽ ꓙꓽ ꓖꓪꓽ ꓠꓬꓲ ꓢꓲ ꓠꓬꓲ ꓞꓳ ꓫꓱꓽ ꓢꓴ ꓬꓰ ꓠ ꓖꓶˍ ꓡꓳ꓿ ꓢꓲ ꓒꓽ ꓡ ꓟ ꓦꓬꓼ ꓠꓬꓲ ꓟꓶꓽ ꓡ ꓔꓬꓳ꓿ ꓣꓳ ꓮꓽ ꓔꓳ ꓔꓳ ꓦ ꓦ ꓟꓳ ꓕꓽ ꓔꓬ ꓡꓯ꓿ ꓪꓴ-ꓢ ꓐꓯ ꓘꓶꓽ ꓔꓯ ꓟꓳꓼ ꓡꓳ ꓢ ꓘꓪ ꓵ ꓢꓲ ꓣꓳ ꓤꓲ ꓔꓯ ꓫꓬꓹ ꓓꓱꓹ ꓢꓲ ꓧꓪꓸ ꓛꓲꓽ ꓐꓰ ꓞꓳ ꓙꓳ ꓢꓯꓸ ꓔꓬ ꓓꓴ ꓬꓰ ꓡꓯ꓿ ꓕꓱ ꓡꓱ ꓣꓱꓽ ꓬꓰ ꓢꓴ ꓐꓴ ꓠꓬ ꓮ ꓡꓲ ꓐꓰ ꓖꓶˍ ꓡꓳ ꓐꓯ ꓠꓬ ꓶꓼ ꓙꓳ ꓫꓱꓹ ꓙꓳ ꓢꓴ ꓐꓴ ꓒꓬꓱꓼ ꓡ ꓥꓳ꓿ ꓪꓴ-ꓢ ꓡꓰ ꓶꓼ ꓥꓳꓽ ꓙꓱꓽ ꓖꓶˍ ꓟ ꓘꓳ ꓣꓴ ꓟꓶ ꓢꓴ ꓒꓬꓱꓼ ꓡ ꓥꓳ꓿ ꓣꓳ ꓐꓴ ꓶꓼ ꓙꓳ ꓫꓱꓹ ꓙꓳ ꓠꓲꓹ ꓫꓵˍ ꓠꓬ ꓪꓴ-ꓢ ꓐꓯ ꓘꓶꓽ ꓔꓯ ꓧꓪ꓾ ꓪꓴ-ꓢ ꓐꓯ ꓘꓶꓽ ꓔꓯ ꓠ ꓡꓳꓹ ꓒꓴꓽ ꓞꓳ꓾ ꓪꓴ-ꓢ ꓠꓲꓹ ꓡꓶꓽ ꓠꓯꓸꓼ ꓗꓪ ꓞꓳ ꓙꓳ ꓢꓯꓸ ꓔꓬ ꓢꓲ ꓠꓬꓲ ꓞꓳ ꓥꓴ ꓐꓴ ꓜꓴꓽ ꓬꓲꓹ ꓔꓯ ꓟꓽ ꓞꓳ꓾ ꓝꓴꓲ ꓬꓰ ꓢꓴ ꓚꓱꓹ ꓗꓪ ꓟꓽ ꓚ꓾ ꓪꓴ-ꓢ ꓔꓯ ꓟꓽ ꓒꓴꓽ ꓢꓴ ꓐꓴ ꓐꓬ ꓟꓲ ꓕꓽ ꓙ ꓡꓯꓽ ꓘꓳ꓿ ꓧꓪꓸ ꓛꓲꓽ ꓐꓰ ꓬꓰ ꓢꓲ ꓙꓲˍ ꓟ ꓬꓲ ꓢꓶꓽ ꓮꓽ ꓟꓬꓹ ꓓꓱꓼ ꓡ ꓝꓲ ꓢꓲ ꓠꓬꓲ ꓪꓴ-ꓢ ꓗꓪ ꓐꓰ ꓡꓻˍ ꓟ ꓢꓲ ꓡꓲ ꓖꓹ ꓛꓲˍ ꓟ ꓙꓳ ꓢ ꓔꓬ ꓢ ꓟ ꓐꓳ ꓶ ꓶꓼ ꓤ ꓫꓱꓹ ꓤ ꓘꓳ ꓣꓴ ꓟꓶ ꓢꓴ ꓣꓱꓽ ꓬꓰ ꓢꓯꓼ ꓕꓵꓼ ꓙꓰ ꓡꓯ ꓐꓰ ꓪꓴ-ꓢ ꓐꓯ ꓘꓶꓽ ꓗꓪ ꓐꓰ ꓢꓯꓼ ꓖꓶ ꓪꓽ ꓖꓶ ꓠꓲꓹ ꓫꓵˍ ꓟ ꓕꓲ ꓗꓪ ꓛꓲˍ ꓥꓳ꓿ ꓑ ꓙꓽ ꓢꓴ ꓮꓽ ꓙꓵ ꓢꓴ ꓟ ꓕꓯꓽ ꓢꓲ ꓗꓪ ꓪꓴ-ꓢ ꓶꓼ ꓥꓳꓽ ꓙꓱꓽ ꓖꓶˍ ꓟ ꓘꓳ ꓣꓴ ꓟꓶ ꓝꓲ꓿